ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓢ ꓠꓯ ꓠꓬ ꓘꓳ ꓓꓴ ꓢꓴ ꓘꓳ ꓠꓯꓸ ꓘꓪ ꓠꓬꓲ ꓠꓽ ꓕꓲ ꓠꓽ ꓟ ꓢꓲ ꓒꓽ ꓦꓬꓼ ꓠꓬꓲ ꓥ ꓡꓳ꓿ ꓢ ꓠꓯ ꓣꓳ ꓠ ꓠꓹ ꓪ ꓟ ꓶꓼ ꓓꓳ ꓫꓱꓹ ꓓꓳ ꓕꓳ ꓶ ꓠꓬ ꓬꓳ-ꓦ ꓕꓳ ꓶ 1 ꓕꓱ 29 ꓝꓲꓸ ꓗꓪ ꓐꓰ 34 ꓝꓲꓸ ꓗꓪ ꓥ ꓡꓳ꓿ ꓟꓸ ꓟꓲ ꓕꓳ ꓶ ꓗꓪ ꓠꓬ ꓗꓳ ꓡꓱ ꓔꓲ ꓒ ꓬꓳ-ꓦ ꓠꓬ ꓬꓲ ꓗꓸ ꓠꓯꓸ ꓖꓼ ꓢꓲ ꓝꓲ ꓓꓴ ꓠꓬꓲꓽ ꓜꓳ ꓟ ꓔꓯ ꓢꓲ ꓒꓽ ꓬꓰ-ꓢꓴ ꓔꓯ ꓖꓴ ꓟꓶ ꓖꓶ ꓟ ꓟꓸ ꓟꓲ ꓥ ꓡꓳ꓿ ꓬꓳ-ꓦ ꓗꓸ ꓠꓯꓸ ꓖꓼ ꓕꓳ ꓔꓬ ꓢꓴ ꓮꓽ ꓟꓬꓹ ꓟ ꓠꓯꓸ ꓗꓪ ꓠꓬꓲꓽ ꓣꓳ ꓠꓬ ꓢꓲ ꓒꓽ ꓬꓰ-ꓢꓴ ꓗꓸ ꓠꓯꓸ ꓖꓼ ꓢꓲ ꓢꓲ ꓒꓽ ꓬꓰ-ꓢꓴ ꓐꓰ ꓕꓲ ꓪꓺꓼ ꓔꓬ ꓢꓲ ꓠꓬꓲ ꓢꓲ ꓒꓽ ꓬꓰ-ꓢꓴ ꓗꓸ ꓠꓯꓸ ꓞꓳ ꓢꓴ ꓒꓬꓱꓼ ꓙꓬ ꓟ ꓟꓸ ꓟꓲ ꓥ ꓡꓳ꓿ ꓟꓸ ꓟꓲ ꓕꓱ ꓟ ꓗꓪ ꓐꓰ ꓣꓳ ꓦ ꓫꓬꓼ ꓪꓽ ꓣꓳ ꓓꓴ ꓠꓬ ꓗꓳ ꓡꓱ ꓔꓲ ꓒ ꓬꓳ-ꓦ ꓔꓯ ꓔꓯꓺ ꓢꓴ ꓓꓴ ꓥ ꓡꓳ꓿ ꓗꓳ ꓡꓱ ꓔꓲ ꓒ ꓬꓳ-ꓦ ꓠꓬ ꓬꓲ ꓦꓬꓼ ꓠꓬꓲ ꓕꓯ ꓬꓲ ꓠꓬ ꓟꓬꓱꓽ ꓓꓳꓽ ꓟꓶ ꓢꓴ ꓥ ꓡꓳ꓿ ꓞꓳ ꓟꓳꓽ ꓞꓳ ꓡꓯꓸ ꓞꓳ ꓫꓸ ꓞꓳ ꓐꓳ ꓮꓽ ꓙꓵ ꓬꓲ ꓔꓯ ꓒꓵꓽ ꓗ ꓚꓲꓸ ꓡꓳ꓿ ꓬꓲ ꓔꓯ ꓕꓲ ꓐꓱ ꓟ ꓠꓬ ꓚꓴꓸ ꓢꓲ ꓒꓽ ꓬꓰ-ꓢꓴ ꓥ ꓐꓰ ꓓꓵꓽ ꓙꓽ ꓢꓴ ꓡꓲ ꓙꓳˍ ꓡꓳ꓿ ꓕꓱ ꓟ ꓡꓰ ꓟꓲ ꓞꓲ ꓬꓲ ꓠꓬ ꓜꓲꓻ ꓫꓬꓹ ꓢꓴ ꓬꓲ ꓠꓬ ꓔꓱꓹˍ ꓟ ꓕꓱ ꓢꓴ ꓥ ꓡꓳ꓿ ꓞꓳ ꓫꓸ ꓥ ꓟꓲ ꓞꓳ ꓐꓳ ꓥ ꓟꓲ ꓬꓲ ꓕꓲ ꓡꓰ ꓬꓲ ꓠꓬ ꓖꓳ ꓡꓱ ꓕꓱˍ ꓡꓳ꓿ ꓖꓳ ꓟ ꓑꓶꓸ ꓓꓴ ꓬꓲ ꓔꓯ ꓪꓴꓽ ꓣꓳ ꓣꓳ ꓮꓽ ꓙꓵ ꓐꓳ ꓐꓳ ꓫꓸ ꓫꓸ ꓮꓽ ꓙꓵ ꓬꓲ ꓔꓯ ꓙꓳ ꓒꓵꓽ ꓪ ꓡꓳ꓿ ꓬꓲ ꓠꓬ ꓔꓱꓹ ꓜꓳꓽˍ ꓟ ꓔꓯ ꓔꓱꓹ ꓜꓳꓽˍ ꓡꓰ ꓐꓯˍ ꓡꓳ꓿ ꓖꓳ ꓡꓱ ꓠꓬꓲ ꓬꓲ ꓠꓬ ꓟꓬꓱ ꓓꓳꓽ ꓓꓽ ꓟ ꓙꓳ ꓢꓴ ꓥ ꓡꓳ꓿ ꓡꓳ ꓒꓱ ꓗꓪ ꓔꓬ ꓢꓴ ꓥ ꓟꓲ ꓘꓹ ꓗꓪ ꓔꓬ ꓢꓴ ꓥ ꓟꓲ ꓡꓲ ꓞꓲ ꓟꓬꓱ ꓗꓪ ꓬꓲ ꓔꓬ ꓗꓪ ꓙꓰ ꓢꓲ ꓗꓳ ꓓꓴꓽ ꓔꓲꓹ ꓟ ꓬꓰˍ ꓡꓳ꓿ ꓬꓲ ꓐꓯ ꓘꓶ ꓔꓯ ꓠ ꓠꓹ ꓡꓳ꓿ ꓬꓲ ꓔꓯ ꓞꓳ ꓢꓴ ꓮꓽ ꓟꓬꓹ ꓙꓳˍ ꓡꓳ꓿ ꓖꓳ ꓡꓱ ꓥ ꓟꓲ ꓗꓳ ꓓꓴꓽ ꓔꓲ ꓒ ꓬꓳ-ꓦ ꓠꓬ ꓜꓻ ꓣꓳꓽˍ ꓟ ꓡꓰ ꓬꓲ ꓐꓯˍ ꓟ ꓠꓬ ꓥꓪ ꓠꓬ ꓬꓲꓻ ꓙ ꓗꓪ ꓐꓰ ꓠꓴ ꓪꓽ ꓔꓯ ꓗꓳ ꓓꓴꓽ ꓔꓲ ꓖꓶˍ ꓡꓳ꓿ ꓥꓪ ꓗꓸ ꓠꓯꓸ ꓢꓲ ꓗꓪ ꓡ ꓢꓴ ꓠꓬ ꓥꓪ ꓢꓲ ꓟꓽ ꓞꓲ ꓪꓴꓽˍ ꓟ ꓑꓶꓸ ꓓꓴ ꓬꓲ ꓞꓲ ꓠꓲ ꓗꓪ ꓓꓻˍ ꓟ ꓞꓲ ꓞ ꓡꓰ ꓒꓶꓻ ꓠꓹ ꓟ ꓥꓪ ꓟꓽ ꓒꓵꓽ ꓡꓰ ꓐꓯ ꓢꓴ ꓥ ꓡꓳ꓿ ꓮꓽ ꓘꓶꓸ ꓜꓻ ꓣꓳꓽˍ ꓟ ꓟꓷꓽ ꓠꓷꓹ ꓝꓸ ꓒ ꓕꓲ ꓣꓳˍ ꓟꓲ ꓥ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓤ ꓐ ꓤ ꓟ ꓠꓬ ꓬꓲ ꓠꓬ ꓟꓲ ꓠꓯ ꓝꓴꓲ ꓣꓴ ꓦ ꓗꓷ ꓢꓴ ꓪꓴ-ꓢ ꓮꓸ ꓣꓳ ꓢꓲ ꓔꓯ ꓡꓳꓸ ꓠꓬꓲ ꓐꓰ ꓐꓯ ꓕꓯ ꓬꓲ ꓐꓯ ꓘꓶ ꓔꓯ ꓐ ꓙꓽˍ ꓟ ꓝꓲ ꓓꓴ ꓠꓬꓲꓽ ꓣꓳ ꓠꓬ ꓢꓲ ꓒꓽ ꓬꓰ-ꓢꓴ ꓔꓯ ꓗꓸ ꓠꓯꓸ ꓖꓼ ꓙꓰˍ ꓡꓳ꓿ ꓖꓳ ꓡꓱ ꓠꓬꓲ ꓣꓳ ꓥ ꓟꓲ ꓗꓳ ꓓꓴꓽ ꓔꓲ ꓒ ꓬꓳ-ꓦ ꓡꓰ ꓐꓰ ꓠꓱꓸ ꓐꓯꓼ ꓢꓴ ꓔꓯ ꓢꓲ ꓒꓽ ꓬꓰ-ꓢꓴ ꓔꓯ ꓟꓳꓸ ꓖꓶ ꓐ ꓡ ꓠꓹ ꓟ ꓫꓬꓼ ꓕꓵꓼ ꓠ ꓗꓹ ꓡꓳ꓿ ꓬꓳ-ꓦ ꓠꓬ ꓬꓲ ꓐꓱ ꓶ ꓡꓰ ꓬꓲ ꓟꓽ ꓬꓰ ꓢꓲ ꓒꓽ ꓬꓰ-ꓢꓴ ꓐꓱ ꓶ ꓬꓰˍ ꓡꓳ꓿ ꓣꓳ ꓥ ꓟꓲ ꓕꓲ ꓗꓹ ꓕꓲ ꓧꓪ ꓠꓬ ꓣꓳ ꓪꓴ-ꓢ ꓟꓬꓱꓽ ꓟꓯꓻ ꓔꓬ ꓕꓯ ꓟꓽ ꓥ ꓠꓬ ꓧꓸ ꓟ ꓬꓰ ꓔꓬ ꓕꓯ ꓜꓲꓻ ꓟ ꓬꓰ ꓔꓬ ꓕꓯ ꓣꓳ ꓔꓯ ꓫꓱꓸ ꓖꓶ ꓡ ꓡꓳ꓿ ꓖꓳ ꓕꓯ ꓣꓳ ꓠꓬ ꓖꓳ ꓗꓪ ꓡꓰ ꓟꓽ ꓠꓽ ꓓ ꓓ ꓪꓰ ꓮꓽ ꓙꓵ ꓢꓴ ꓪꓴ-ꓢ ꓔꓯ ꓙꓰ ꓠꓯꓸ ꓟ ꓫꓬꓼ ꓕꓵꓼ ꓠ ꓗꓹ ꓡꓳ꓿ ꓗꓳ ꓓꓴꓽ ꓔꓲ ꓒ ꓬꓳ-ꓦ ꓠꓬ ꓬꓲ ꓔꓯ ꓢꓴ ꓡꓰ ꓫꓱꓸ ꓖꓶˍ ꓟ ꓠꓬ ꓬꓲ ꓡꓰ ꓪꓴ-ꓢ ꓔꓬ ꓗꓪ ꓙꓰ ꓐ ꓡ ꓞꓲ ꓬꓲ ꓫꓬꓼ ꓕꓵꓼˍ ꓡꓳ꓿ ꓢꓴ ꓡꓰ ꓬꓲ ꓔꓯ ꓫꓱꓸ ꓖꓶ ꓡ ꓕꓯ ꓥ ꓠꓬ ꓢꓴ ꓡꓰ ꓬꓲ ꓗꓸ ꓠꓯꓸ ꓢꓲ ꓮꓽ ꓟꓬꓹ ꓞꓳ ꓕꓳ ꓡ ꓕꓯ ꓬꓲ ꓡꓰ ꓥꓪ ꓗꓸ ꓠꓯꓸ ꓞꓳ ꓟ ꓢꓲ ꓟꓽ ꓞꓲ ꓢꓲ ꓒꓽ ꓗꓸ ꓠꓯꓸ ꓞꓳ ꓐꓰ ꓬꓲ ꓐꓯ ꓢꓴ ꓥ ꓡꓳ꓿ ꓠꓬꓲꓸ ꓠꓬꓲ ꓬꓲ ꓡꓰ ꓕꓱ ꓡꓱ ꓐꓯˍ ꓟ ꓑꓶꓸ ꓓꓴ ꓢꓲ ꓒꓽ ꓬꓰ-ꓢꓴ ꓗꓸ ꓠꓯꓸ ꓖꓼ ꓢꓴ ꓕꓲ ꓐꓱ ꓜꓴ ꓬꓳ꓿ ꓖꓳ ꓗꓪ ꓟ ꓠꓬ ꓒꓲ-ꓕꓱ ꓬꓲ ꓠꓬꓲ ꓤ ꓮꓽ-ꓓꓴ-ꓣꓴˍ ꓟꓲ ꓐꓽˍ ꓡꓳ ꓔꓬ ꓡꓳ꓿ ꓖꓳ ꓡꓱ ꓠꓬꓲ ꓠꓬꓲꓸ ꓠꓬꓲ ꓢꓲꓽ ꓫꓬ ꓕꓳ ꓗꓪ ꓐꓰ ꓣꓳ ꓔꓯ ꓢꓷꓸ ꓡꓰ ꓝꓲˍ ꓟ ꓠꓬ ꓣꓳ ꓠꓬ ꓣꓳ ꓐꓲ ꓠꓯ ꓕꓯ ꓟ ꓗꓪ ꓔꓬ ꓕꓯ ꓪꓴ-ꓢ ꓟꓬꓱ ꓓꓳꓽ ꓓꓳ ꓠꓹ ꓟ ꓞꓳ ꓤ ꓮꓽ ꓙꓵ ꓔꓯ ꓪꓴ-ꓢ ꓔꓯ ꓢꓷꓸ ꓡꓰ ꓠꓹ ꓟ ꓢꓲ ꓒꓽ ꓔꓯ ꓢꓷꓸ ꓡꓰ ꓠꓹ ꓟ ꓫꓬꓼ ꓕꓵꓼ ꓠ ꓗꓹ ꓡꓳ꓿ ꓖꓳ ꓡꓱ ꓕꓲ ꓒ ꓬꓳ-ꓦ ꓠꓬ ꓢꓲ ꓒꓽ ꓬꓰ-ꓢꓴ ꓔꓯ ꓖꓳ ꓟꓳꓸ ꓖꓶˍ ꓟ ꓡꓰ ꓐꓰ ꓣꓳ ꓥ ꓟꓲ ꓠꓱꓸ ꓐꓯꓼ ꓢꓴ ꓔꓯ ꓢꓲ ꓒꓽ ꓬꓰ-ꓢꓴ ꓔꓯ ꓖꓳ ꓟꓳꓸ ꓖꓶ ꓠꓹ ꓟ ꓬꓳ ꓚꓰꓼ ꓓꓰꓽ ꓡꓰˍ ꓟ ꓥ ꓡꓳ꓿ ꓢꓴ ꓡꓰ ꓣꓳ ꓢꓷꓸ ꓠꓲꓹ ꓔꓯ ꓫꓱꓸ ꓖꓶ ꓡ ꓕꓯ ꓢꓴ ꓡꓰ ꓣꓳ ꓬꓰ ꓘꓪ ꓟ ꓣꓳ ꓗꓴꓸˍ ꓟ ꓣꓳ ꓓꓻˍ ꓟ ꓣꓳ ꓢꓷꓸˍ ꓟ ꓔꓯ ꓫꓱꓸ ꓖꓶ ꓡ ꓕꓯ ꓣꓳ ꓠꓬ ꓬꓲ ꓪꓽ ꓔꓯ ꓣꓳ ꓔꓯ ꓫꓱꓸ ꓖꓶˍ ꓟ ꓟꓽ ꓥ ꓥ ꓐꓰ ꓪꓴ-ꓢ ꓔꓯ ꓫꓱꓸ ꓖꓶ ꓠꓹ ꓟ ꓙ ꓖꓴ ꓟꓳꓸ ꓖꓶ ꓠ ꓗꓹ ꓡꓳ꓿ ꓮ ꓡꓲꓳ ꓐꓯ ꓠꓬ ꓫꓱꓸ ꓖꓶˍ ꓟ ꓐꓰ ꓟꓬꓱ ꓓꓳꓽ ꓐꓰ ꓪꓽ ꓠꓬꓲˍ ꓟ ꓠꓬ ꓪꓴ-ꓢ ꓔꓯ ꓟ ꓥ ꓡꓳ꓿ ꓢꓲ ꓒꓽ ꓔꓯ ꓟ ꓥ ꓡꓳ ꓐꓯˍ ꓟ ꓣꓳ ꓔꓯ ꓟꓳꓸ ꓖꓶ ꓡ ꓔꓯ ꓡꓳ꓿ ꓠꓬꓲ ꓫꓵꓽ ꓕꓲ ꓛꓲ ꓟ ꓠꓬ ꓣꓳ ꓠꓬ ꓢꓲ ꓒꓽ ꓬꓰ-ꓢꓴ ꓗꓸ ꓠꓯꓸ ꓞꓳ ꓠꓹ ꓟ ꓬꓳ ꓚꓰꓼ ꓓꓰꓽ ꓡꓰˍ ꓟ ꓥ ꓡꓳ꓿ ꓢꓲꓽ ꓫꓬ ꓕꓳ ꓗꓪ ꓣꓳ ꓐ ꓙꓽˍ ꓟ ꓡꓰ ꓐꓰ ꓗꓳ ꓓꓳ ꓔꓲ ꓒ ꓬꓳ-ꓦ ꓬꓲ ꓝꓲ ꓓꓴ ꓠꓬꓲꓽ ꓣꓳ ꓟ ꓢꓲ ꓒꓽ ꓬꓰ-ꓢꓴ ꓔꓯ ꓟꓸ ꓒ ꓠꓴ ꓮ ꓡꓲ ꓗꓪ ꓔꓬ ꓡ ꓐꓰ ꓠꓽ ꓠꓬꓲ ꓕꓯ ꓢꓲ ꓒꓽ ꓬꓰ-ꓢꓴ ꓡꓰ ꓬꓲ ꓪꓽ ꓔꓯ ꓠꓴ ꓪꓽ ꓡ ꓢꓲ ꓡꓳꓸ ꓠꓬꓲ ꓐꓰ ꓐꓯˍ ꓡꓳ꓿ ꓖꓳ ꓡꓱ ꓠꓬꓲ ꓢꓲ ꓒꓽ ꓬꓰ-ꓢꓴ ꓮ ꓡꓲ ꓗꓪ ꓔꓬ ꓡ ꓢꓲ ꓒꓽ ꓬꓰ-ꓢꓴ ꓠꓴ ꓮ ꓡꓲ ꓗꓪ ꓔꓬ ꓡ ꓐꓯˍ ꓟ ꓢꓷꓸ ꓡꓰ ꓫꓵꓽ ꓠꓬ ꓬꓲ ꓔꓬ ꓗꓪ ꓙꓰ ꓢꓲ ꓣꓳ ꓡꓳꓸ ꓠꓬꓲ ꓠ ꓗꓹ ꓡꓳ꓿ ꓗꓳ ꓓꓳ ꓔꓲ ꓒ ꓬꓳ-ꓦ ꓬꓲ ꓝꓲ ꓓꓴ ꓠꓬꓲꓽ ꓣꓳ ꓟ ꓠꓬ ꓢꓲ ꓒꓽ ꓬꓰ-ꓢꓴ ꓔꓬ ꓗꓪ ꓙꓰ ꓢꓲ ꓕꓲ ꓠꓬꓲ ꓶꓻ ꓡꓶꓽ ꓖꓳ ꓗꓪ ꓢꓲ ꓒꓽ ꓐꓰ ꓕꓲ ꓪꓺꓼ ꓔꓬ ꓢꓲ ꓠꓬꓲ ꓪꓴ-ꓢ ꓐꓯ ꓘꓶꓽ ꓠ ꓠꓹ ꓡꓳ꓿ ꓢꓲ ꓒꓽ ꓬꓰ-ꓢꓴ ꓖꓼ ꓛꓬ ꓗꓪ ꓠꓬ ꓮꓽ ꓘꓶꓸ ꓗꓹ ꓞꓲꓽˍ ꓡꓳ꓿ ꓠꓲꓹ ꓟ ꓢꓲ ꓡꓲ ꓟ ꓟꓶˍ ꓡꓳ꓿ ꓗꓹ ꓞꓲꓽˍ ꓟ ꓟꓶˍ ꓡꓳ ꓐꓯˍ ꓟ ꓬꓲ ꓪꓽ ꓔꓯ ꓡꓳꓸ ꓠꓬꓲ ꓠꓬ ꓣꓳ ꓢꓷꓸ ꓓꓻˍ ꓡꓳ꓿ ꓬꓲ ꓪꓽ ꓠꓬ ꓕꓲ ꓠꓬꓲ ꓶꓻ ꓡꓶꓽ ꓢꓲ ꓒꓽ ꓐꓰ ꓕꓲ ꓪꓺꓼ ꓔꓬ ꓢꓲ ꓠꓬꓲ ꓢꓲ ꓒꓽ ꓐꓯ ꓘꓶꓽ ꓠ ꓠꓹ ꓢꓲ ꓢꓲ ꓒꓽ ꓗꓸ ꓠꓬ ꓕꓲ ꓤꓲ ꓡꓱꓸꓼ ꓞꓳ ꓙꓰꓳ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓮ ꓡꓲ ꓗꓪ ꓔꓬ ꓡ ꓐꓰ ꓢꓷꓸ ꓠꓲꓹ ꓫꓵˍ ꓠꓬ ꓬꓲ ꓔꓯ ꓙꓲ ꓠ ꓗꓹ ꓡꓳ꓿ ꓬꓲ ꓠꓬ ꓮ ꓡꓲ ꓗꓪ ꓔꓬ ꓡ ꓬꓲ ꓠꓬ ꓢꓲꓽ ꓫꓬ ꓕꓳ ꓶ ꓗꓪ ꓟꓲ ꓔꓬ ꓡꓳ꓿ ꓔꓲ ꓒ ꓡꓯꓼ ꓒꓯꓹ ꓗꓪ ꓐꓰ ꓘꓱꓼ ꓡ ꓟ ꓑ ꓑ ꓐꓰ ꓛꓲ ꓡꓱꓼ ꓚꓱꓹ ꓠꓯꓸꓼ ꓗꓪ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓮ ꓡꓲ ꓗꓪ ꓔꓬ ꓡ ꓐꓰ ꓢꓷꓸ ꓠꓲꓹ ꓫꓵˍ ꓠꓬ ꓠꓴ ꓙꓲ ꓢꓲ ꓡꓳꓸ ꓠꓬꓲ ꓠꓴ ꓙꓲ ꓢꓲ ꓟꓸ ꓟꓵ ꓵ ꓠꓬꓲ ꓠꓴ ꓙꓲ ꓢꓲ ꓠꓬꓲ ꓢꓲꓽ ꓫꓬ ꓒꓳ-ꓣꓴ ꓢꓲꓽ ꓫꓬ ꓑ ꓑ ꓡꓯꓸ ꓘꓳ ꓣꓴ ꓢꓲ ꓠꓬꓲ ꓢꓲ ꓒꓽ ꓔꓬ ꓗꓪ ꓙꓰ ꓠꓬꓲ ꓠꓴ ꓗꓹ ꓞꓲꓽˍ ꓟ ꓟꓶˍ ꓥꓳ꓾ ꓢꓲ ꓡꓲ ꓟ ꓟꓶˍ ꓥꓳ꓾ ꓠꓴ ꓠꓲꓹ ꓟ ꓐꓲ ꓡꓶꓽ ꓡꓰˍ ꓥꓳ ꓐꓰ ꓢꓲꓽ ꓫꓬ ꓕꓳ ꓶ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓖꓳ ꓡꓱ ꓠꓬꓲ ꓣꓳ ꓕꓲ ꓠꓽ ꓟ ꓦ ꓫꓬ ꓪꓽ ꓣꓳ ꓣꓳ ꓠꓬ ꓣꓳ ꓥ ꓟꓲ ꓠꓱꓸ ꓐꓯꓼ ꓢꓴ ꓐꓱ ꓶ ꓠꓬꓲ ꓟꓳꓻ ꓓꓴ ꓒꓱꓽ ꓬꓰˍ ꓟ ꓡꓰ ꓐꓰ ꓣꓳ ꓥ ꓟꓲ ꓠꓬꓲ ꓟꓳꓻ ꓓꓴ ꓛꓱ ꓛꓱ ꓥ ꓟ ꓢꓲ ꓒꓽ ꓬꓰ-ꓢꓴ ꓗꓪ ꓐꓰ ꓟꓽ ꓐꓯ ꓡꓰ ꓡꓰ ꓐꓰ ꓟꓽ ꓗꓪ ꓡꓰ ꓐꓰ ꓬꓲ ꓐꓰ ꓮ ꓕꓯˍ ꓟꓲ ꓔꓬ ꓐ ꓡ ꓠꓹ ꓟ ꓐꓱ ꓶ ꓣꓳ ꓚꓬ ꓕꓲ ꓙꓵꓻ ꓠꓹ ꓟ ꓬꓳ ꓚꓰꓼ ꓓꓰ ꓡꓰˍ ꓟ ꓥꓳ ꓐꓰ ꓢꓲꓽ ꓫꓬ ꓕꓳ ꓶ ꓗꓪ ꓐꓰ ꓣꓳ ꓔꓯ ꓫꓬꓼ ꓖꓶ ꓩꓴ ꓡ ꓟ ꓥꓳ꓿ ꓮꓽ ꓙꓵ ꓢꓴ ꓔꓯ ꓢꓸ ꓟꓳ꓿